ꯑꯗꯨ ꯗꯝꯕꯨꯔ ꯀꯥꯈꯠꯂ ꯌꯦꯡꯉꯣ ꯃꯌꯥꯝ ꯌꯦꯡꯉꯣ꯫ ꯇꯣ꯫ ꯑꯗꯩ ꯁꯤ ꯃꯈꯥ ꯑꯗꯨꯝ ꯆꯤꯡꯊꯔꯒꯦꯀꯣ꯫ ꯇꯣ, ꯁꯤꯁꯨ ꯂꯩꯔꯦ, ꯌꯦꯡꯉꯣ ꯇꯣ꯫ ꯁꯤꯗꯁꯨ ꯂꯩꯔꯦꯀꯣ꯫ ꯁꯤꯗꯒꯤ ꯑꯃꯨꯛ ꯁꯣꯝꯗ ꯑꯃꯨꯛ ꯆꯤꯡꯊꯣꯔꯛꯑꯒꯦꯀꯣ꯫ ꯁꯤꯗ ꯑꯃꯨꯛ ꯆꯤꯡꯊꯣꯔꯛꯑꯒꯦ ꯑꯃꯨꯛꯀꯣ꯫ ꯁ꯭ꯋꯥꯏꯗ ꯑꯃꯨꯛ ꯂꯩꯔꯦ꯫ ꯁꯤꯗ ꯑꯃꯨꯛ ꯂꯩꯔꯝꯃꯅꯤꯀꯣ꯫ ꯃꯆꯤ ꯃꯆꯤ ꯃꯌꯥꯝ ꯂꯩꯌꯦ꯫ ꯑꯁꯣꯝꯒꯤꯗꯨꯅ ꯃꯤ ꯀꯌꯥꯅꯣ ꯍꯧꯖꯤꯛꯀꯤꯗꯨꯕꯣ? ꯁꯤꯗ ꯃꯌꯥꯝ ꯂꯩꯀꯣ, ꯁꯤꯝ ꯂꯩꯔꯦꯀꯣ꯫ ꯁꯤꯗ ꯑꯃꯨꯛ ꯕꯦꯛ ꯆꯠꯂꯒꯦꯀꯣ꯫ ꯃꯤ ꯌꯥꯝꯃꯦ꯫ ꯃꯈꯥꯁꯨ ꯂꯩꯔꯤ꯫ ꯃꯣꯏ ꯃꯤ 50 ꯃꯌꯥ ꯂꯩ꯫ ꯁꯤ ꯂꯥꯛꯑꯦꯀꯣ꯫ ꯁꯤꯗꯒꯤ ꯑꯗꯨꯗꯨꯒ ꯆꯪꯉꯦ꯫ ꯑꯗꯨ ꯄꯥꯟꯕꯅ ꯑꯅꯤꯃꯛ꯫ ꯁ꯭ꯀꯣꯔꯄꯤꯌꯣꯗꯨꯅ ꯇꯌꯥꯔ ꯄꯝꯆꯔ ꯑꯍꯨꯝ ꯑꯣꯏꯔꯦ꯫ ꯑꯗꯨꯒ ꯃꯆꯥꯗꯨꯅ ꯃꯃꯥꯡꯗ ꯄꯥꯟꯕ꯫ ꯁꯤ ꯒ꯭ꯔꯥꯎꯟꯁꯦ ꯀꯔꯥꯏ ꯒ꯭ꯔꯥꯎꯟ ꯑꯣꯏꯗꯣꯏꯅꯣ? ꯀꯨꯊꯕꯒꯤ ꯂꯧꯕꯨꯛꯇꯨꯅꯦ꯫ ꯅꯍꯥꯟ ꯃꯣꯏ ꯃꯔꯨ ꯀꯥꯞꯊꯣꯔꯛꯏꯗꯨꯁꯨ ꯁꯨꯃꯥꯏꯅ ꯑꯩꯈꯣꯏꯒꯤ ꯋꯥꯇꯔ ꯁꯄ꯭ꯂꯥꯏ ꯂꯩꯅ, ꯈꯤꯇꯪ ꯀꯥꯞꯊꯣꯔꯛ ꯑꯀꯨꯠꯄ ꯑꯃ ꯂꯩꯇ꯭ꯔꯥ? ꯑꯗꯨ ꯂꯧꯕꯨꯛꯇꯣ ꯑꯗꯩ ꯇꯧꯔꯒ ꯁꯣꯝꯗ ꯑꯃꯨꯛ ꯀꯣꯜ ꯑꯃ ꯈꯨꯜ ꯆꯪꯈꯤꯕ꯫ ꯑꯁ, ꯑꯁ, ꯑꯁ꯫ ꯑꯗꯨꯅꯤꯅꯦ ꯃꯣꯏ ꯁꯦꯞꯇ꯫ ꯃꯣꯏꯒꯤ ꯕꯨꯂꯦꯠꯇꯣ ꯑꯗꯒꯤ ꯀꯥꯞꯈꯥꯏꯈ꯭ꯔꯕꯅꯦ, ꯑꯩꯈꯣꯏꯅ ꯃꯣꯏ ꯁꯦꯞꯇ ꯉꯁꯥꯏꯒꯤ ꯌꯨꯝꯒꯤ ꯁꯣꯝꯒꯤꯗꯣ꯫ ꯑꯗꯨꯗꯨꯒ ꯆꯪꯉꯦ꯫ ꯑꯗꯨ ꯄꯥꯟꯕꯅ ꯑꯅꯤꯃꯛ꯫ ꯁ꯭ꯀꯣꯔꯄꯤꯌꯣꯗꯨꯅ ꯇꯌꯥꯔ ꯄꯝꯆꯔ ꯑꯍꯨꯝ ꯑꯣꯏꯔꯦ꯫ ꯑꯗꯨꯒ ꯃꯆꯥꯗꯨꯅ ꯃꯃꯥꯡꯗ ꯄꯥꯟꯕ꯫ ꯁꯤ ꯒ꯭ꯔꯥꯎꯟꯁꯦ ꯀꯔꯥꯏ ꯒ꯭ꯔꯥꯎꯟ ꯑꯣꯏꯗꯣꯏꯅꯣ? ꯀꯨꯊꯕꯒꯤ ꯂꯧꯕꯨꯛꯇꯨꯅꯦ꯫ ꯅꯍꯥꯟ ꯃꯣꯏ ꯃꯔꯨ ꯀꯥꯞꯊꯣꯔꯛꯏꯗꯨꯁꯨ ꯁꯨꯃꯥꯏꯅ ꯑꯩꯈꯣꯏꯒꯤ ꯋꯥꯇꯔ ꯁꯄ꯭ꯂꯥꯏ ꯂꯩꯅ, ꯈꯤꯇꯪ ꯀꯥꯞꯊꯣꯔꯛ ꯑꯀꯨꯠꯄ ꯑꯃ ꯂꯩꯇ꯭ꯔꯥ? ꯑꯗꯨ ꯂꯧꯕꯨꯛꯇꯣ ꯑꯗꯩ ꯇꯧꯔꯒ ꯁꯣꯝꯗ ꯑꯃꯨꯛ ꯀꯣꯜ ꯑꯃ ꯈꯨꯜ ꯆꯪꯈꯤꯕ꯫ ꯑꯁ, ꯑꯁ, ꯑꯁ꯫ ꯑꯗꯨꯅꯤꯅꯦ ꯃꯣꯏ ꯁꯦꯞꯇ꯫ ꯃꯣꯏꯒꯤ ꯕꯨꯂꯦꯠꯇꯣ ꯑꯗꯒꯤ ꯀꯥꯞꯈꯥꯏꯈ꯭ꯔꯕꯅꯦ, ꯑꯩꯈꯣꯏꯅ ꯃꯣꯏ ꯁꯦꯞꯇ ꯉꯁꯥꯏꯒꯤ ꯌꯨꯝꯒꯤ ꯁꯣꯝꯒꯤꯗꯣ꯫